ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓗꓽ ꓟꓽ ꓓꓰ ꓗꓪ ꓙꓳ ꓮꓸ ꓞꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓙꓴ-ꓐꓲ-ꓡꓲ ꓐꓯˍ ꓟ ꓔꓯ ꓐꓯ ꓟꓸ ꓖꓶ ꓡꓯ꓿ ꓙꓴ-ꓐꓲ-ꓡꓲ ꓮ ꓟꓬ ꓫꓵꓽ ꓙꓳˍ ꓡ ꓕꓱ ꓟ ꓔꓯ ꓥ ꓟꓲ ꓐꓯ ꓟꓸ ꓖꓶ ꓡꓯ ꓐꓰ ꓬꓲ ꓡꓰ ꓕꓱ ꓡꓰ ꓠ ꓠꓬꓲ ꓔ ꓡꓳ꓿ ꓙꓴ-ꓐꓲ-ꓡꓲ ꓐꓯˍ ꓟ ꓠꓬ ꓬꓲ-ꓢꓷ-ꓡꓰ ꓥꓳ ꓬꓳ-ꓐꓯ ꓐꓯˍ ꓟ ꓗꓪ ꓐꓰ ꓡꓻ ꓟ ꓥ ꓐꓷ꓿ ꓕꓱ ꓟ ꓠꓬ ꓫꓵꓽ-ꓟꓲ-ꓔ ꓐꓯˍ ꓟ ꓬꓲ-ꓢꓷ-ꓡꓰ ꓡ ꓞꓳ ꓐꓴ ꓔꓶ ꓫꓵꓽ ꓔꓶ ꓙꓲꓽ ꓔꓶ ꓚꓱꓹ ꓬꓲ ꓘꓳꓼ ꓔꓯ ꓫꓵꓽ ꓘꓳꓼ ꓕꓯ ꓕꓲ ꓧꓪꓹ ꓔꓶ ꓜꓽˍ ꓟ ꓦꓬꓼ ꓠꓬꓲ ꓚꓳ ꓛꓲ ꓡ ꓟ ꓔꓯ ꓐꓯˍ ꓟ ꓥ ꓐꓷ꓿ ꓐꓯ ꓟꓴ ꓢꓷꓸˍ ꓟ ꓠꓬ ꓞꓲ ꓠꓲꓹ ꓦ ꓫꓵꓼ ꓥꓪꓽ ꓠꓬꓲ ꓕꓯ ꓔꓶ ꓙꓲꓽˍ ꓠꓬ ꓗꓯꓸ ꓠꓬꓲꓸ ꓫꓵꓽ ꓘꓳꓼ ꓕꓯ ꓥ ꓟꓲ ꓦ ꓫꓵꓼ ꓥꓪꓽ ꓠꓬꓲ ꓕꓯ ꓔꓶ ꓙꓲ ꓡ ꓕꓱ ꓡꓰ ꓪꓽ ꓡꓲꓽ ꓧꓳ ꓫꓱꓹ ꓡꓲꓽ ꓧꓳ ꓟ ꓪꓴꓸ ꓠꓬꓲ ꓠꓯ ꓫꓵꓽ ꓘꓳꓼ ꓕꓯ ꓕꓲ ꓧꓪꓹ ꓚꓳ ꓛꓲ ꓡ ꓟ ꓔꓯ ꓕꓱ ꓡꓰ ꓐꓯˍ ꓟ ꓥ ꓐꓷ꓿ ꓖꓳ ꓡꓱ ꓢꓲ ꓠꓬꓲ ꓙꓴ-ꓐꓲ-ꓡꓲ ꓐꓯˍ ꓟ ꓠꓬ ꓖꓳ ꓡꓱ ꓫꓵꓽ ꓘꓳꓼ ꓟ ꓫꓵꓽ ꓧꓪꓹ ꓐꓯ ꓟꓴ ꓢꓷꓸˍ ꓟ ꓠꓬ 49 ꓘꓳꓼ ꓕꓯ ꓙꓴ-ꓐꓲ-ꓡꓲ ꓘꓳꓼ ꓕꓱ ꓡꓰ ꓚꓳ ꓛꓲ ꓡ ꓟ ꓥ ꓐꓷ꓿ 49 ꓘꓳꓼ ꓛꓲ ꓡ ꓕꓯ ꓠꓬ ꓢ-ꓐ-ꓔꓲ-ꓗ ꓬꓰ-ꓢ ꓐꓯˍ ꓟ ꓪꓴꓽ ꓧꓶ ꓠꓹ ꓟ ꓘꓳꓼ ꓕꓱ ꓡꓱ ꓐꓱ ꓫꓵꓽ ꓥ ꓐꓷ꓿ ꓢ-ꓐ ꓐꓯˍ ꓟ ꓠꓬ ꓫꓵꓽ ꓠꓬꓲ ꓠꓽ ꓦꓬꓼ ꓠꓬꓲ ꓔꓯ ꓐꓯˍ ꓟ ꓥ ꓢꓲ ꓢ-ꓐ-ꓔꓲ-ꓗ ꓬꓰ ꓐꓯˍ ꓟ ꓠꓬ ꓪꓴꓽ ꓧꓶ ꓠꓽ ꓘꓳꓼ ꓣꓳ ꓕꓱ ꓡꓱ ꓐꓯ ꓠ ꓗꓷ ꓬꓰ ꓟ ꓥ ꓪ꓿ ꓖꓳ ꓕꓯ 49 ꓘꓳꓼ ꓛꓲ ꓡ ꓕꓯ 7 ꓦ ꓟ 12 ꓠꓬꓲ ꓕꓱ ꓕꓲ ꓠꓬꓲ ꓗꓪ ꓠꓬ ꓑꓮꓲ ꓬꓰ ꓢꓲ ꓮ ꓣꓳ ꓪꓴꓸ ꓛꓲ ꓟꓽ ꓥ ꓠꓬ ꓮꓸ ꓠꓬꓲ ꓪꓴꓸ ꓛꓲ ꓕꓱ ꓡꓰ ꓐꓽ ꓡ ꓟꓵ ꓢꓲ ꓠꓬꓲ ꓓꓽ ꓪꓴꓸ ꓕꓱ ꓡꓰ ꓔꓴ ꓡꓯꓽ ꓓꓴ ꓟ ꓥ ꓐꓷ꓿ ꓖꓳ ꓡꓱ ꓢꓲ ꓠꓬꓲ 50 ꓘꓳꓼ ꓐꓯˍ ꓟ ꓬꓲ ꓘꓴꓽ ꓗꓪ ꓕꓱ ꓡꓰ ꓓꓵꓽ ꓡꓰˍ ꓠꓬ ꓖꓳ ꓡꓱ ꓓꓵꓽ ꓡꓰˍ ꓟ ꓙꓵꓹ ꓕꓯ ꓟꓵˍ ꓟ ꓮ ꓣꓳ ꓪꓴꓸ ꓛꓲ ꓟꓽ ꓥ ꓠꓬ ꓮꓸ ꓠꓬꓲ ꓪꓴꓸ ꓛꓲ ꓕꓱ ꓡꓱ ꓫꓵꓽ ꓟꓵˍ ꓟ ꓕꓱ ꓟ ꓔꓯ ꓬꓳ-ꓐꓯ ꓐꓯˍ ꓟ ꓥ ꓐꓷ꓿ ꓖꓳ ꓗꓪ ꓚꓳꓸ ꓠꓯ ꓙꓴ-ꓐꓲ-ꓡꓲ ꓐꓯˍ ꓟ ꓕꓱ ꓡꓰ ꓒꓬꓱꓼ ꓡ ꓪꓴꓸ ꓫꓵꓽ ꓥ ꓐꓷ ꓥ꓿ ꓖꓳ ꓟ 50 ꓘꓳꓼ ꓕꓲ ꓘꓳꓼ ꓗꓪ ꓠꓬ ꓬꓲ-ꓢꓷ-ꓡꓰ ꓡ ꓞꓳ ꓐꓴ ꓠꓬ ꓠꓲꓹ ꓒꓴ ꓘꓳꓼ ꓐꓯ ꓢꓲ ꓠꓲ ꓕꓱ ꓡꓰ ꓐꓱ ꓫꓵꓽ ꓥ ꓐꓷ ꓥ꓿ ꓟꓽ ꓥ ꓠꓬ ꓢꓲ ꓒꓽ ꓬꓲꓼ ꓣꓱꓽ ꓛꓰ ꓐꓰ ꓐꓲ ꓞꓹ ꓟ ꓘꓳꓼ ꓕꓱ ꓡꓱ ꓐꓱ ꓫꓵꓽ ꓥ ꓐꓷ꓿ ꓖꓳ ꓕꓲ ꓘꓳꓼ ꓗꓪ ꓠꓬ ꓚꓲ ꓛꓬ ꓟꓵꓽ ꓗꓪ ꓡꓽ ꓙꓰ ꓢꓲ ꓫꓵꓽ ꓤ ꓧꓪꓽ ꓤ ꓐꓰ ꓕꓲ ꓪꓺꓼ ꓔꓬ ꓠ ꓗꓹ ꓡꓳ꓿ ꓖꓳ ꓟ ꓡꓰ ꓟꓽ ꓞꓲ ꓚꓲ ꓛꓬ ꓦ ꓟꓲ ꓔꓯ ꓥ ꓟꓲ ꓟꓽ ꓬꓲꓻ ꓤ ꓤ ꓫꓸ ꓢꓴ ꓟꓶꓽ ꓢꓴ ꓛꓳ ꓑꓸ ꓐꓴ ꓔꓯ ꓬꓲꓻ ꓤ ꓝꓲ ꓕꓱ ꓡꓱ ꓬꓰˍ ꓟ ꓙꓳ ꓐꓷ꓿ ꓖꓳ ꓡꓱ ꓢꓲ ꓠꓬꓲ ꓖꓳ ꓕꓲ ꓘꓳꓼ ꓗꓪ ꓠꓬ ꓫꓸ ꓢꓴ ꓟꓶꓽ ꓢꓴ ꓥ ꓟꓲ ꓙꓳ ꓢ ꓔꓬ ꓢ ꓢꓴ ꓕꓲ ꓣꓳˍ ꓡꓰ ꓐꓰ ꓔꓬ ꓪ ꓡꓲ ꓙꓬ ꓟ ꓔꓯ ꓑꓯꓹ ꓟꓶˍ ꓟ ꓘꓳꓼ ꓘꓳꓼ꓾ ꓖꓳ ꓟ ꓪꓴꓸ ꓠꓬꓲ ꓠꓲ ꓕꓱ ꓟ ꓔꓯ ꓡꓲꓹ ꓙꓰˍ ꓟ ꓘꓳꓼ ꓥ ꓟꓲ ꓕꓱ ꓡꓱ ꓐꓱ ꓫꓵꓽ ꓥ ꓐꓷ꓿ ꓖꓳ ꓕꓲ ꓘꓳꓼ ꓗꓪ ꓟꓬꓱꓽ ꓟꓽ ꓬꓰˍ ꓟ ꓡꓰ ꓟꓽ ꓞꓲ ꓶꓻ ꓡꓯꓼ ꓣꓳ ꓤ ꓠꓬꓲ ꓔ ꓟ ꓙꓳˍ ꓠꓬ ꓶꓻ ꓡꓯꓼ ꓔꓯ ꓟꓽ ꓣꓳ ꓤˍ ꓟ ꓕꓱ ꓡꓱ ꓫꓵꓽ꓾ ꓶꓻ ꓡꓯꓼ ꓔꓯ ꓝꓴꓲ ꓟꓽ ꓛꓲ ꓠ ꓕꓱ ꓡꓱ ꓐꓯˍ ꓟ ꓥ ꓟꓲ ꓙꓳˍ ꓐꓷ꓿ ꓖꓳ ꓟ ꓪꓴꓸ ꓠꓬꓲ ꓠꓲ ꓖꓳ ꓕꓲ ꓘꓳꓼ ꓗꓪ ꓠꓬ ꓮꓽ ꓙꓵ ꓢꓴ ꓗꓹ ꓛꓲˍ ꓟ ꓘꓳꓼ ꓕꓱ ꓡꓱ ꓫꓵꓽ ꓥ ꓐꓷ ꓥ꓿ ꓠꓬꓲꓸ ꓠꓬꓲ ꓙꓳ-ꓐꓷ-ꓡꓲ ꓘꓳꓼ ꓐꓯˍ ꓕꓯ ꓠꓬ ꓟꓬꓽ ꓠꓬꓲ ꓐꓶꓸ ꓠꓬꓲ ꓢꓲꓽ ꓫꓬ ꓕꓶꓽ ꓗꓪ ꓐꓯˍ ꓟ ꓠꓬ 50 ꓘꓳꓼ ꓕꓱ ꓟ ꓔꓯ ꓐꓱ ꓫꓵꓽ ꓥ ꓐꓷ꓿ ꓠꓬꓲꓸ ꓠꓬꓲ ꓢꓳ ꓤ ꓕꓲ ꓐꓱ ꓠꓬ ꓘꓳꓼ ꓔꓯ ꓕꓱ ꓡꓱ ꓔꓶ ꓦ ꓔ ꓟ ꓙꓳ ꓐꓷ꓿ ꓕꓲ ꓘꓳꓼ ꓡꓳ ꓕꓯ ꓕꓳ ꓶ ꓙꓳ-ꓐꓷ-ꓡꓲ ꓐꓯ ꓢꓲ ꓕꓱ ꓡꓱ ꓬꓰˍ ꓟ ꓙꓳ ꓐꓷ꓿ ꓠꓬꓲꓽ ꓘꓳꓼ ꓡꓳ ꓡ ꓕꓯ ꓠꓬ ꓢ ꓡꓽ ꓙꓳ-ꓐꓷ-ꓡꓲ ꓐꓯ ꓢꓲ ꓕꓱ ꓡꓱ ꓬꓰˍ ꓟ ꓥ ꓟꓲ ꓙꓳ ꓐꓷ꓿ ꓢ ꓘꓳꓼ ꓡꓳ ꓡ ꓕꓯ ꓠꓬ ꓧꓪꓽ ꓙꓲ ꓙꓳ-ꓐꓷ-ꓡꓲ ꓐꓯ ꓢꓲ ꓕꓱ ꓡꓱ ꓬꓰˍ ꓟ ꓙꓳ ꓐꓷ꓿ ꓡꓲ ꓘꓳꓼ ꓡꓳ ꓡ ꓕꓯ ꓠꓬ ꓢꓷꓸ ꓢꓶꓽ ꓟꓽ ꓥ ꓠꓬ ꓢꓲꓹ ꓪꓰ ꓙꓳ-ꓐꓷ-ꓡꓲ ꓐꓯ ꓢꓲ ꓕꓱ ꓡꓱ ꓬꓰˍ ꓟ ꓥ ꓟꓲ ꓙꓳ ꓐꓷ꓿ ꓥꓪꓽ ꓘꓳꓼ ꓡꓳ ꓡ ꓕꓯ ꓠꓬ ꓢꓲꓹ ꓙꓳ-ꓐꓷ-ꓡꓲ ꓐꓰ ꓕꓱ ꓡꓱ ꓐꓯ ꓢꓲ ꓕꓱ ꓡꓱ ꓬꓰˍ ꓟ ꓥ ꓐꓷ꓿ ꓛꓳꓼ ꓘꓳꓼ ꓡꓳ ꓡ ꓕꓯ ꓠꓬ ꓑꓬꓽ ꓡꓳꓸ ꓡꓳꓸ ꓙꓳ-ꓐꓷ-ꓡꓲ ꓟꓽ ꓥ ꓠꓬ ꓧꓳ ꓙꓳ-ꓐꓷ-ꓡꓲ ꓐꓯ ꓢꓲ ꓕꓱ ꓡꓱ ꓬꓰˍ ꓟ ꓥ ꓟꓲ ꓙꓳ ꓐꓷ꓿ ꓫꓵꓽ ꓘꓳꓼ ꓡꓳ ꓡ ꓕꓯ ꓠꓬ ꓮꓸ ꓣꓳ ꓟꓵ ꓙꓳ-ꓐꓷ-ꓡꓲ ꓟꓽ ꓥ ꓠꓬ ꓗꓳꓸ ꓑꓸ ꓐꓯˍ ꓟ ꓧꓳ ꓒꓴ ꓙꓳ-ꓐꓷ-ꓡꓲ ꓐꓯ ꓢꓲ ꓕꓱ ꓡꓱ ꓬꓰ ꓫꓵꓽ ꓥ ꓐꓷ꓿ ꓦꓰꓼ ꓘꓳꓼ ꓡꓳ ꓡ ꓕꓯ ꓠꓬ ꓙꓵꓽ ꓒꓴ ꓙꓳ-ꓐꓷ-ꓡꓲ ꓟꓽ ꓥ ꓠꓬ ꓬꓲꓻ ꓪꓴ ꓙꓳ-ꓐꓷ-ꓡꓲ ꓐꓯ ꓢꓲ ꓕꓱ ꓡꓱ ꓬꓰˍ ꓟ ꓙꓳ ꓐꓷ꓿ ꓗꓴꓸ ꓘꓳꓼ ꓡꓳ ꓡ ꓕꓯ ꓠꓬ ꓕꓯ ꓐꓱ ꓠꓬ ꓬꓲꓻ ꓪꓴ ꓙꓳ-ꓐꓷ-ꓡꓲ ꓟꓽ ꓥ ꓠꓬ ꓧꓪꓽ ꓙꓲ ꓙꓳ-ꓐꓷ-ꓡꓲ ꓐꓯ ꓢꓲ ꓕꓱ ꓡꓱ ꓬꓰˍ ꓟ ꓥ ꓟꓲ ꓙꓳ ꓐꓷ꓿ ꓞꓲ ꓘꓳꓼ ꓡꓳ ꓡ ꓕꓯ ꓠꓬ ꓮ-ꓡꓴ-ꓟꓲ-ꓠꓬ ꓙꓳ-ꓐꓷ-ꓡꓲ ꓟꓽ ꓥ ꓠꓬ ꓧꓳ ꓒꓴ ꓙꓳ-ꓐꓷ-ꓡꓲ ꓐꓯ ꓢꓲ ꓕꓱ ꓡꓱ ꓬꓰˍ ꓟ ꓥ ꓐꓷ꓿ 11 ꓘꓳꓼ ꓡꓳ ꓡ ꓕꓯ ꓠꓬ ꓢꓲ-ꓔꓲ ꓐꓯˍ ꓟ ꓧꓳ ꓠ ꓙꓳ-ꓐꓷ-ꓡꓲ ꓕꓱ ꓡꓱ ꓬꓰˍ ꓟ ꓥ ꓟꓲ ꓙꓳ ꓐꓷ꓿ 12 ꓘꓳꓼ ꓡꓳ ꓡ ꓕꓯ ꓠꓬ ꓐꓵꓽ ꓙꓳ-ꓐꓷ-ꓡꓲ ꓕꓱ ꓡꓱ ꓐꓯˍ ꓟ ꓬꓰˍ ꓟ ꓥ ꓟꓲ ꓙꓳ ꓐꓷ꓿ 13 ꓘꓳꓼ ꓡꓳ ꓡ ꓕꓯ ꓠꓬ ꓡꓳꓽ ꓟꓲꓽ ꓥꓳꓽ ꓗꓪ ꓙꓳ ꓜꓻ ꓐꓯˍ ꓟ ꓡꓲ ꓙꓳ-ꓐꓷ-ꓡꓲ ꓬꓯꓼ ꓔꓯ ꓖꓯ ꓡꓯꓼ ꓡꓯꓼ ꓕꓱ ꓡꓱ ꓛꓵꓽ ꓦ ꓟ ꓬꓯꓼ ꓙꓳ-ꓐꓷ-ꓡꓲ ꓕꓱ ꓡꓱ ꓬꓰ ꓫꓵꓽ ꓥ ꓐꓷ꓿ 14 ꓘꓳꓼ ꓡꓳ ꓡ ꓕꓯ ꓠꓬ ꓮꓲ-ꓪꓴ-ꓣꓲ ꓙꓳ-ꓐꓷ-ꓡꓲ ꓐꓯˍ ꓟ ꓟꓶꓽ ꓖꓶ ꓢꓲꓽ ꓛꓲ ꓙꓳ-ꓐꓷ-ꓡꓲ ꓐꓯˍ ꓟ ꓟꓸ ꓟꓲꓽ ꓥ ꓐꓷ꓿ 15 ꓘꓳꓼ ꓡꓳ ꓡ ꓕꓯ ꓠꓬ ꓘꓵꓽ-ꓢꓲ-ꓔ ꓙꓳ-ꓐꓷ-ꓡꓲ ꓐꓯˍ ꓟ ꓬꓲ ꓟꓸ ꓟꓲꓽ ꓠꓬ ꓬꓲꓻ ꓙꓬ ꓡꓰ ꓐꓰ ꓫꓬꓻ ꓟ ꓬꓸ ꓡꓳ ꓓꓰ ꓙꓴ-ꓐꓲ-ꓡꓲ ꓐꓯˍ ꓟ ꓬꓲ ꓟꓸ ꓟꓲꓽ ꓥ ꓡꓳ꓿ 20 ꓘꓳꓼ ꓡꓳ ꓡ ꓕꓯ ꓠꓬ ꓑ-ꓡꓯ-ꓔꓲ-ꓠꓽ ꓐꓯˍ ꓟ ꓫꓵꓻ ꓒꓴ ꓙꓴ-ꓐꓲ-ꓡꓲ ꓕꓱ ꓡꓱ ꓬꓰˍ ꓟ ꓥ ꓐꓷ꓿ 25 ꓘꓳꓼ ꓡꓳ ꓡ ꓕꓯ ꓠꓬ ꓢꓲ-ꓪ ꓙꓴ-ꓐꓲ-ꓡꓲ ꓐꓯˍ ꓟ ꓒꓴ ꓙꓴ-ꓐꓲ-ꓡꓲ ꓔꓯ ꓕꓱ ꓡꓱ ꓬꓰˍ ꓟ ꓥ ꓐꓷ꓿ 30 ꓘꓳꓼ ꓡꓳ ꓡ ꓕꓯ ꓠꓬ ꓑꓮꓸ ꓐꓯˍ ꓟ ꓓꓳꓽ ꓟꓲꓽ ꓥꓳꓽ ꓗꓪ ꓙꓳ ꓠꓲ ꓑꓯꓸ ꓡꓰ ꓐꓯˍ ꓟ ꓙꓴ-ꓐꓲ-ꓡꓲ ꓕꓱ ꓡꓱ ꓬꓰˍ ꓟ ꓥ ꓐꓷ꓿ 35 ꓘꓳꓼ ꓡꓳ ꓡ ꓕꓯ ꓠꓬ ꓗꓳ-ꓣ ꓐꓯˍ ꓟ ꓬꓲ ꓡꓴꓽ ꓐꓱ ꓗꓪ ꓙꓳ ꓠꓲ ꓢꓲ ꓪꓰˍ ꓡꓰ ꓐꓰ ꓓꓳ ꓡ ꓟ ꓬꓹ ꓔꓲꓽ ꓫꓵꓽ ꓕꓱ ꓡꓱ ꓫꓵꓽ ꓙꓴ-ꓐꓲ-ꓡꓲ ꓥ ꓐꓷ꓿ ꓪꓰꓸ ꓟꓽ ꓥ ꓠꓬ ꓪꓰꓸ ꓙꓴ-ꓐꓲ-ꓡꓲ ꓥ ꓐꓷ꓿ 40 ꓘꓳꓼ ꓠꓬ ꓣꓴ-ꓐꓲ ꓐꓯˍ ꓟ ꓑꓳꓽ ꓙꓴ-ꓐꓲ-ꓡꓲ ꓥ ꓐꓷ꓿ 45 ꓘꓳꓼ ꓠꓬ ꓢ-ꓒ-ꓬ ꓐꓯˍ ꓟ ꓑꓳꓽ ꓠꓲꓹ ꓛꓲ ꓙꓴ-ꓐꓲ-ꓡꓲ ꓥ ꓐꓷ꓿ 50 ꓘꓳꓼ ꓠꓬ ꓫꓵꓻ ꓙꓴ-ꓐꓲ-ꓡꓲ ꓖꓳ-ꓓꓯ ꓙꓴ-ꓐꓲ-ꓡꓲ ꓐꓯˍ ꓟ ꓥ ꓐꓷ꓿ 55 ꓘꓳꓼ ꓕꓯ ꓠꓬ ꓮꓯ-ꓟꓷ-ꓣ ꓙꓴ-ꓐꓲ-ꓡꓲ ꓐꓯˍ ꓟ ꓥ ꓐꓷ꓿ ꓕꓱ ꓟ ꓠꓬ ꓑꓳꓽ ꓠꓲꓹ ꓛꓲ ꓙꓴ-ꓐꓲ-ꓡꓲ ꓥ ꓪ꓿ 60 ꓘꓳꓼ ꓕꓯ ꓠꓬ ꓓꓯꓲ-ꓟꓳꓸ ꓙꓴ-ꓐꓲ-ꓡꓲ ꓪꓲꓸ ꓒꓴ ꓙꓴ-ꓐꓲ-ꓡꓲ ꓐꓰ ꓕꓱ ꓡꓱ ꓬꓰˍ ꓟ ꓥ ꓐꓷ꓿ ꓖꓳ ꓡꓱ ꓥ ꓟꓲ ꓟꓲꓽ ꓠꓬꓲ ꓐꓶꓹ ꓠꓬꓲ ꓠꓬ 75 ꓘꓳꓼ ꓕꓯ ꓢꓲ ꓠꓲ ꓓꓯꓲ-ꓟꓳꓸ ꓙꓴ-ꓐꓲ-ꓡꓲ ꓐꓯ ꓢꓲ ꓕꓱ ꓡꓱ ꓬꓰˍ ꓟ ꓥ ꓟꓲ ꓙꓳˍ ꓡꓳ꓿ 100 ꓘꓳꓼ ꓛꓲ ꓡ ꓕꓯ ꓠꓬ 100 ꓘꓳꓼ ꓙꓴ-ꓐꓲ-ꓡꓲ ꓐꓯ ꓢꓲ ꓕꓱ ꓡꓱ ꓬꓰˍ ꓟ ꓙꓳˍ ꓐꓷ꓿ ꓠꓬꓲꓸ ꓠꓬꓲ ꓟꓲ ꓠꓯ ꓗꓪ ꓙꓴ-ꓐꓲ-ꓡꓲ ꓬꓰˍ ꓟ ꓠꓬ ꓕꓱ ꓟꓬ ꓫꓵꓽ ꓙꓳˍ ꓡꓳ ꓐꓰ ꓠ ꓠꓬꓲˍ ꓟ ꓔꓯ ꓕꓱ ꓡꓱ ꓐꓯ ꓟꓸ ꓖꓶ ꓩꓴ ꓡ ꓟ ꓥ ꓪ꓿